ꓛꓰꓹ ꓟꓯꓼ ꓡꓳ ꓒꓱ ꓗꓪ ꓐꓰ ꓟꓯꓸ ꓢꓲ ꓡꓳ ꓟꓴꓽ ꓗꓪ ꓙꓰˍ ꓟ ꓙ ꓖꓴ ꓥꓳ꓿ ꓠꓴ ꓪꓽ ꓙꓵꓽ ꓢꓲ ꓥ ꓟꓲ ꓙꓰ ꓗꓹ ꓙꓰ ꓓꓴ ꓬꓰ ꓡꓯ꓿ ꓟꓯꓸ ꓢꓲ ꓡꓳ ꓐꓯ ꓟꓴꓽ ꓗꓪ ꓛꓲ ꓡ ꓪ꓿ ꓮꓽ ꓗꓸ ꓐꓬ ꓟ ꓮ ꓠꓲꓹ ꓗꓪ ꓫꓸ ꓥ꓿ ꓕꓲ ꓟ ꓠꓽ ꓔ ꓔꓶ ꓥꓳ ꓡꓯ꓿ ꓕꓲ ꓟꓶꓽ ꓘꓶꓽ ꓟ ꓠꓬꓲ ꓔꓴ ꓥꓪ ꓦ ꓕꓲ ꓔꓴ ꓟꓽ ꓔ ꓕꓯ ꓡꓳꓹ ꓠꓴ ꓟ ꓠꓽ ꓕꓲ ꓔꓴ ꓔꓲ ꓐꓯ ꓐꓷˍ ꓟ ꓠꓯ ꓠꓯ ꓙ ꓖꓴ ꓟꓽ ꓖꓴ ꓡ ꓟ ꓛꓲ ꓟꓯꓼ ꓗꓪ ꓙꓳ ꓢ ꓙꓵꓽ ꓙꓳ ꓔꓴ ꓡ ꓕꓽ ꓕꓲ ꓘꓪ ꓠꓲ ꓦꓲ ꓙꓵꓻ ꓛꓲ ꓕꓽ ꓛꓲ ꓡ ꓟ ꓢ ꓕꓲ ꓗꓪ ꓔ ꓖꓴ ꓬꓲ ꓓꓴ ꓥꓳ꓿ ꓕꓲ ꓗꓪ ꓕꓲ ꓟꓶꓽ ꓘꓶꓽ ꓔ ꓗꓷ ꓠꓬꓲ ꓪ꓿ ꓕꓲ ꓗꓪ ꓙꓳ ꓝꓸ ꓢꓲ ꓗꓷ ꓬꓰ ꓡ ꓞꓳ ꓔꓬ ꓟ ꓟꓴꓽ ꓗꓪ ꓙꓬ ꓟ ꓥꓳ꓿ ꓕꓱ ꓕꓱ ꓟ ꓠꓬ ꓗꓷ ꓬꓰ ꓔꓬ ꓟ ꓦꓲ ꓥꓳ ꓟ ꓑ ꓓꓻ ꓪ ꓖꓶ ꓐꓯ ꓥꓳ ꓡꓰ ꓬꓲ ꓪꓽ ꓔꓯ꓿ ꓮ ꓕꓯ ꓬꓲ ꓪꓽ ꓕꓱ ꓕꓱ ꓟ ꓦꓲ ꓕꓲ ꓕꓲ ꓫꓬꓹ ꓪ ꓦ ꓠꓴ ꓟ ꓠꓲ ꓬꓲ ꓡꓳ ꓑ ꓠꓲ ꓫꓬꓹ ꓪ ꓬꓰ ꓕꓯ ꓕꓯ ꓒ ꓔꓯ ꓠꓲ ꓠꓯ ꓥꓳ ꓡꓰ ꓫꓬꓹ ꓦ ꓢꓴ ꓡꓰ ꓬꓲ ꓪꓽ ꓗꓹ ꓗꓹ ꓡ ꓢꓴ ꓛꓳꓽ ꓡ ꓝꓲ ꓬꓲ ꓪꓽ ꓔꓯ ꓠꓲ ꓐꓯ ꓞꓲꓼ ꓓꓴ ꓕꓲ ꓕꓱ ꓗꓪ ꓝꓲ꓿ ꓪ ꓕꓽ ꓕꓱ ꓕꓲ ꓘꓴꓻ ꓠꓲ ꓦꓲ ꓟ ꓗꓷ ꓠꓯ ꓢ ꓗꓪ ꓠꓲ ꓕꓲ ꓕꓲ ꓫꓬꓹ ꓦ꓾ ꓕꓲ ꓫꓬꓹ ꓦ ꓢꓴ ꓕꓲ ꓤ ꓠꓴ ꓔꓶ ꓞꓳ ꓟꓳꓽ ꓔꓶ ꓠꓲ ꓕꓲ ꓕꓲ ꓧꓳꓽ ꓢꓲ ꓬꓲ ꓪꓽ ꓔꓯ ꓛꓳꓽ ꓡ ꓢꓴ ꓔꓯ ꓔꓯ ꓡꓰ ꓪꓴꓸ ꓡꓰ ꓧꓳꓽ ꓗꓹ ꓓꓴ ꓡꓰ ꓬꓲ ꓪꓴꓸ ꓫꓬꓹ ꓪ꓿ ꓪꓴꓸ ꓗꓪ ꓗꓷ ꓠꓯ ꓢ ꓠꓽ ꓑꓳ ꓫꓴ ꓟꓲ ꓡꓲ ꓙꓳ ꓤ ꓟꓶ ꓤ ꓔꓶ ꓠꓲ ꓪꓴꓸ ꓡꓰ ꓮꓽ ꓢꓳ ꓐꓹ ꓐꓯ ꓪꓽ ꓡꓰ ꓪꓴꓸ ꓡꓰ ꓠꓯ ꓠꓯ ꓫꓵ ꓫꓵ ꓦꓲ ꓙꓵꓹ ꓕꓽ ꓔꓴ ꓡ ꓥꓳ ꓐꓯ ꓠꓬ ꓕꓱ ꓡꓱ ꓐꓯ ꓞꓲꓽ ꓟ ꓙꓵꓽ ꓐꓰ ꓗꓪ ꓢꓷꓸ ꓡꓰ ꓮ ꓟꓲ ꓦꓲ ꓟꓲ ꓗꓪ ꓡꓰ ꓗꓹ ꓪꓴꓸ ꓡꓰ ꓠꓬꓲ ꓢꓲ ꓬꓲ ꓪꓽ ꓗꓹ ꓬꓲ ꓪꓽ ꓗꓹ ꓡ ꓔ ꓬꓲ ꓪꓽ ꓛꓳꓽ ꓡ ꓬꓲ ꓪꓽ ꓔꓯ ꓚ ꓟꓸ ꓖꓶ ꓬꓲ ꓪꓽ ꓡꓲ ꓒꓲꓼ ꓔꓶ ꓔꓯ ꓖꓶ ꓔꓶ ꓔꓶ ꓟꓸ ꓖꓶ ꓡꓰ ꓬꓲ ꓫꓬꓹ ꓪ꓿ ꓤ ꓟꓶ ꓤ ꓟꓲ ꓟ ꓠꓯ ꓥꓳ ꓡꓰ ꓤ ꓤ ꓔꓶ ꓠꓲ ꓬꓲ ꓐꓽ ꓗꓪ ꓧꓪ ꓤ ꓬꓰ ꓠ ꓔ ꓪꓴꓸ ꓘꓪ ꓙꓳ ꓐꓯ ꓐꓯ ꓕꓽ ꓥꓳ ꓡꓰ ꓟꓽ ꓒꓴ ꓟꓽ ꓖꓴ ꓫꓬꓹ ꓠꓯ ꓡꓳ ꓑ ꓟ ꓠꓲ ꓤ ꓟꓶ ꓤ ꓔꓯ ꓡꓰ ꓙꓳ ꓪ꓿ ꓮ ꓕꓽ ꓛꓲ ꓐꓶ ꓛꓲ ꓒ ꓕꓲ ꓕꓲ ꓣꓳ ꓪ ꓟ ꓠꓲ ꓐꓯ ꓟꓸ ꓖꓶ ꓡ ꓠꓴ ꓔꓯ ꓬꓲ ꓔꓯ ꓠ ꓠꓬꓲ ꓕꓽ ꓕꓲ ꓐꓯ ꓥ ꓠꓲ ꓐꓯ ꓠꓴ ꓠꓲ ꓠꓴ ꓪꓽ ꓡꓯꓼ ꓐꓬ ꓕꓲ ꓕꓲ ꓗꓷ ꓠꓴ ꓪꓽ ꓠꓽ ꓟꓽ ꓓ ꓕꓲ ꓣꓳ ꓟꓽ ꓙꓳ ꓔꓲ ꓗꓷ ꓠ ꓔ ꓥ ꓟꓽ ꓓ ꓟꓽ ꓢ ꓔꓲ ꓗꓷ ꓠ ꓔ ꓥ ꓐꓯ ꓕꓽ ꓟꓽ ꓓ ꓟꓽ ꓢ ꓠꓽ ꓟꓽ ꓥ ꓙꓳ꓿ ꓪꓴꓸ ꓡꓰ ꓗꓷ ꓠꓲꓹ ꓫꓵ ꓢꓴ ꓠꓬ ꓗꓷ꓾ ꓟꓽ ꓗꓷ ꓠꓲꓹ ꓫꓵ ꓢꓴ ꓠꓬ ꓟꓽ ꓗꓷ ꓠꓲꓹ ꓫꓵ ꓢꓴ ꓠꓬ ꓟꓽ ꓗꓷ ꓟꓲ ꓓ ꓙꓳ꓿ ꓮ ꓡ ꓮ ꓐꓶ ꓕꓱ ꓡꓱ ꓚ ꓡꓯꓽ ꓘꓳ ꓡꓰ ꓖꓶ ꓬꓲ ꓪꓽ ꓠꓬꓲ ꓐꓯ ꓮ ꓠꓱ ꓠꓱ ꓕꓽ ꓠꓬ ꓜꓽ ꓜꓽ ꓟ ꓠꓬ ꓒꓴꓽ ꓧꓪ ꓦ ꓟꓬ ꓙꓰ ꓪꓴꓸ ꓡꓰ ꓬꓰ ꓕꓽ ꓠꓬ ꓤ ꓟꓽ ꓤ ꓟ ꓔꓯ ꓠꓬ ꓪꓴꓸ ꓡꓰ ꓡꓽ ꓟ ꓔꓬ ꓟ ꓟꓴꓽ ꓥ ꓟ ꓑꓶꓸ ꓡꓽ ꓟ ꓪꓴꓸ ꓠꓲ ꓟꓽ ꓘꓳꓼ ꓡ ꓠ ꓕꓲ ꓡꓲ ꓡꓲ ꓫꓬꓼ ꓐꓯ ꓡꓲ ꓥ ꓪꓯꓼ ꓐꓯ ꓓ꓿ ꓪꓴꓸ ꓡꓰ ꓠꓽ ꓟꓽ ꓥ ꓙꓳ꓿ ꓪꓴꓸ ꓟ ꓠꓽ ꓪꓴꓸ ꓡꓰ ꓮꓽ ꓔꓳ ꓔꓳ ꓪꓴꓸ ꓡꓰ ꓐꓯ ꓢꓴ ꓖꓶ ꓙꓳ ꓙꓳ꓿ ꓬꓲ ꓚꓽ ꓠꓽ ꓪꓴꓸ ꓡꓰ ꓟꓽ ꓥ꓿ ꓬꓲ ꓪꓽ ꓡꓲꓽ ꓒꓲꓼ ꓕꓲ ꓟ ꓡꓰ ꓢꓲ ꓥ ꓐꓯ ꓠꓲꓹ ꓪꓴꓸ ꓡꓰ ꓐꓯ ꓟꓳꓼ ꓡ꓿ ꓮ ꓕꓽ ꓮ ꓕꓱ ꓕꓲ ꓡꓰ ꓔꓯ ꓐꓯ ꓟ ꓕꓲ ꓔꓶ ꓗ ꓔꓳ ꓫꓵꓽ ꓟ ꓮ ꓕꓽ ꓕꓯ ꓘꓶꓽ ꓠ ꓝꓲ ꓡ ꓖꓶ ꓕꓲ ꓡꓰ ꓚꓳ ꓒꓯꓹ ꓖꓶ ꓕꓲ ꓔꓲ ꓗꓷ ꓟ ꓡꓯꓼ ꓐꓬ ꓗꓷ ꓥ ꓠꓴ ꓟ ꓔꓯ ꓥ ꓔꓯ ꓛꓲ ꓠꓬꓲ ꓔ ꓢ ꓗꓲ ꓡꓳ ꓐꓶꓽ ꓛꓲ ꓡꓰ ꓟ ꓬꓲ ꓪꓽ ꓠꓬꓲ ꓖꓳ ꓡꓰ ꓛꓰꓽ ꓟ ꓖꓳ ꓡ ꓪꓴꓸ ꓡꓰ ꓢ ꓗꓲ ꓡꓳ ꓐꓶꓽ ꓮꓽ ꓘꓶꓸ ꓟꓽ ꓡꓰ ꓠꓴ ꓟ ꓠꓬ ꓪꓴꓸ ꓡꓰ ꓮꓽ ꓙ ꓫꓵ ꓟꓽ ꓔ ꓢꓴ ꓟ ꓠꓬ ꓠꓬꓲ ꓗꓲ ꓡꓳ ꓐꓶꓽ ꓪꓴꓸ ꓡꓰ ꓡꓰ ꓐꓳ꓿ ꓪꓴꓸ ꓡꓰ ꓡꓯꓼ ꓐꓬ ꓓꓵꓽ ꓠꓴ ꓔꓯ ꓠ ꓠꓬꓲ ꓔ ꓮꓽ ꓙꓵ ꓢꓴ ꓗꓷ ꓗꓴꓸ ꓔ ꓥ ꓬꓲ ꓔ ꓟꓽ ꓥ ꓙꓳ ꓟ ꓕꓲ ꓗ ꓕꓲ ꓣꓳ ꓞꓳ ꓟꓳꓽ ꓢꓲ ꓗꓷ ꓐ ꓡꓳ ꓫꓬ ꓟ ꓗꓪ ꓮ ꓟꓶ ꓙꓳ ꓥ ꓟ ꓗꓷ ꓠꓲꓹ ꓟꓽ ꓫꓵ ꓐꓯ ꓐꓯ ꓖꓴ ꓞꓳ ꓟꓳꓽ ꓕꓲ ꓪꓽ ꓟ ꓕꓲ ꓕꓲ ꓒꓶꓻ ꓝꓲ ꓬꓰ ꓟ ꓮ ꓪꓴꓸ ꓘꓪ ꓡꓯꓼ ꓫꓵ ꓣꓳ ꓔ ꓔꓲ ꓗꓳꓹ ꓔ ꓐꓳ ꓙ ꓡꓯꓽ ꓘꓳ ꓠꓽ ꓠꓬ ꓡꓳ ꓟꓲ ꓥꓳ ꓟ ꓔꓲ ꓕꓱ ꓬꓲ ꓪꓽ ꓡꓳ ꓟꓲ ꓥꓳ ꓙꓵꓽ ꓢꓴ ꓟꓬꓽ ꓠ ꓕꓲ ꓐꓱ ꓟ ꓢꓷꓸ ꓔ ꓥ꓿ ꓬꓲ ꓪꓽ ꓢꓴ ꓬꓲ ꓪꓽ ꓠꓬ ꓬꓲ ꓪꓽ ꓥꓳ ꓕꓱ ꓪ ꓐꓷ ꓤ ꓠꓴ ꓔꓯ ꓔꓯ ꓗꓷ ꓬꓲ ꓪꓽ ꓥꓳ ꓟ ꓘꓶꓸ ꓟꓸ ꓠꓬ ꓟ ꓬꓲ ꓪꓽ ꓗꓷ ꓬꓰ ꓞꓳ ꓫꓵꓽ ꓕꓲ ꓕꓲ ꓫꓵꓽ ꓟ ꓠꓬ ꓡꓰ ꓥ ꓐꓯ ꓠꓴ ꓞꓳ ꓫꓵꓽ ꓗꓷ ꓔꓯ ꓠꓶ ꓮꓽ ꓘꓶꓸ ꓟꓽ ꓔꓬ ꓐꓯ ꓓꓳ ꓫꓵꓽ ꓞꓳ ꓫꓵꓽ ꓕꓲ ꓟ ꓔꓲ ꓥꓳ꓿ ꓮ ꓟ ꓑꓶꓸ ꓓꓴ ꓬꓲ ꓪꓽ ꓔꓯ ꓠꓬ ꓕꓯ ꓡꓳ ꓑ ꓔꓯ ꓠꓬ ꓔꓬ ꓖꓴ ꓖꓶ ꓢꓲ ꓬꓲ ꓪꓽ ꓔꓯ ꓚ ꓒꓴ ꓟꓲ ꓖꓶ ꓪꓴꓸ ꓡꓰ ꓬꓰ ꓢꓲ ꓟꓶꓽ ꓟ ꓙꓳ ꓗ ꓡ ꓢꓴ ꓟꓶꓽ ꓕꓲ ꓟ ꓙꓳ ꓗ ꓡ ꓢꓴ ꓔꓯ ꓬꓲ ꓪꓽ ꓛꓳ ꓬꓲ ꓪꓽ ꓔꓯ ꓛꓳ ꓡ ꓕꓯ ꓕꓯ ꓒ ꓟ ꓕꓯ ꓟ ꓗꓪ ꓤ ꓪꓴꓸ ꓢꓲ ꓬꓲ ꓪꓽ ꓟꓶꓽ ꓟ ꓡꓰ ꓬꓰ ꓠꓬꓲ ꓫꓬꓼ ꓐꓴ ꓡ ꓗꓷ ꓬꓰ ꓞꓳ ꓫꓵꓽ ꓔꓯ ꓟꓳꓸ ꓕꓲ ꓗ ꓕꓲ ꓘꓶꓽ ꓤ ꓢꓲ ꓝꓲ ꓠꓴ ꓟ ꓠꓬ ꓕꓲ ꓗꓪ ꓛꓲ ꓡꓰ ꓥꓳ ꓧꓪ ꓧꓪ꓿